ꓔꓲ ꓒ ꓪ ꓔꓲ ꓡꓰ ꓛꓲ ꓡꓱ ꓐꓱ ꓢꓲ ꓒ ꓔꓲ ꓥꓳ ꓗꓪ ꓐꓰ ꓓꓵ ꓕ ꓢꓲ ꓪꓴ-ꓢ ꓠꓴ ꓠꓲꓹ ꓠꓬ ꓣꓳ ꓟꓲ ꓠꓯ ꓞꓳ ꓤ ꓓꓳꓽ ꓙˍ ꓟ ꓘꓳ ꓣꓴˍ ꓟ ꓕꓲ ꓢ ꓪꓴꓽˍ ꓟ ꓔꓯ ꓣꓳ ꓢꓷꓸ ꓠꓽ ꓟ ꓐꓱ ꓶ ꓢꓯꓼ ꓗꓷ ꓔ ꓟ ꓥꓳ꓿ ꓔꓲ ꓒ ꓪ ꓔꓲ ꓡꓰ ꓢꓯꓼ ꓐꓲ ꓔ ꓪꓽ ꓘꓴ ꓦꓲ ꓔ ꓗꓪ 924 ꓠꓬꓲ ꓕꓯ ꓪꓽ ꓘꓴ ꓜꓲ ꓡ ꓢꓴ ꓪꓴ ꓔꓯ ꓪꓴ-ꓢ ꓠꓴ ꓠꓲꓹ ꓪꓴꓽˍ ꓟ ꓚꓱꓹ ꓗꓪ ꓐꓰ ꓢꓯꓼ ꓗꓷˍ ꓡꓳ꓿ ꓪꓴ-ꓢ ꓶꓼ ꓓꓳ ꓫꓵꓹ ꓓꓳ ꓗꓪ ꓛꓱꓼ ꓡꓱ ꓐꓱ ꓢꓲ ꓒ ꓠꓬ ꓟꓬꓱꓽ ꓬꓰ ꓠꓹ ꓟ ꓐꓱ ꓶ ꓪꓽ ꓤ ꓧꓪ ꓟ ꓗꓪ ꓠꓯꓼ ꓠꓯꓼ ꓗꓪ ꓐꓰ ꓟꓬꓱꓽ ꓬꓰ ꓢꓴ ꓥ ꓟꓲ꓾ ꓟꓳꓻ ꓡꓳ ꓗꓪ ꓐꓰ ꓟꓬꓱꓽ ꓬꓰ ꓢꓴ ꓥ ꓟꓲ꓾ ꓮ ꓡꓲ ꓕꓲ ꓣꓳ ꓥ ꓟꓲ ꓪꓽ ꓒꓴ ꓕꓲ ꓪꓽ ꓡꓰ ꓖꓶˍ ꓕꓯ ꓬꓲ ꓪꓴꓸ ꓗꓪ ꓐꓰ ꓟꓬꓱꓽ ꓬꓰ ꓢꓴ ꓠꓬ ꓱꓽ ꓠꓱˍ ꓟ ꓔꓯ ꓡꓳ ꓟꓳ ꓪ ꓡꓳ꓿ ꓕꓱ ꓟ ꓔꓯ ꓔꓲ ꓒ ꓪ ꓔꓲ ꓡꓰ ꓟꓲ ꓠꓯ ꓚꓱꓹ ꓗꓪ ꓐꓰ ꓟꓽ ꓠꓬꓲ ꓠꓹ ꓪꓴ-ꓢ ꓠꓬ ꓣꓳ ꓮꓽ ꓚꓵ ꓔꓯ ꓕꓲ ꓪꓽ ꓡꓰ ꓥ ꓟ ꓚꓱꓹ ꓔꓯ ꓐꓯˍ ꓟ ꓥꓳ꓿ ꓕꓱ ꓛꓱꓼ ꓡꓱ ꓐꓱ ꓢꓲ ꓒ ꓚꓱꓹ ꓔꓯ ꓡꓳꓸ ꓠꓬꓲ ꓕꓯ ꓟꓽ ꓔꓱꓹ ꓛꓵ ꓐꓰ ꓡꓳ ꓟꓳ ꓪ ꓡꓳ꓿ ꓕꓲ ꓒ ꓪ ꓔꓲ ꓡꓰ ꓣꓳ ꓔꓯ ꓖꓶˍ ꓟ ꓬꓲ ꓒꓴ ꓔꓯ ꓡꓰ ꓠꓬꓲ ꓠꓹ ꓟ ꓓ ꓪꓴ-ꓢ ꓣꓳ ꓔꓯ ꓖꓶ ꓔ ꓟ ꓔꓱꓹ ꓛꓵ ꓟ ꓔꓯ ꓓꓴꓽ ꓙ ꓠꓹ ꓔ ꓡꓳ꓿ ꓝꓮꓲ ꓬꓲ ꓠꓬ ꓣꓳ ꓮ ꓟꓬ ꓬꓲ ꓘꓪ ꓟ ꓔꓯ ꓟꓽ ꓠꓬꓲ ꓠꓹ ꓣꓳ ꓔꓯ ꓬꓲ ꓢ ꓠꓴ ꓡꓰ ꓐꓰ ꓮꓽ ꓙꓵ ꓔꓯ ꓔꓱꓹ ꓔꓱꓹ ꓐꓰ ꓠꓲꓹ ꓠꓴ ꓡꓳ ꓐꓰ ꓐꓰ ꓔ ꓡꓳ꓿ ꓔꓲ ꓒ ꓪ ꓔꓲ ꓡꓰ ꓕꓱ ꓛꓱꓼ ꓡꓱ ꓐꓱ ꓢꓲ ꓒ ꓔꓯ ꓟꓴ ꓪꓴ-ꓢ ꓠꓬ ꓣꓳ ꓔꓯ ꓮ ꓕꓯ ꓥ ꓟꓲ ꓘꓪ ꓟ ꓡꓰ ꓐꓰ ꓠꓴ ꓠꓲꓹ ꓪꓴꓽˍ ꓟ ꓚꓱꓹ ꓠꓬꓲ ꓚꓱꓹ ꓐꓰ ꓟꓽ ꓖꓶˍ ꓡꓳ꓿ ꓬꓲ ꓪꓴꓸ ꓗꓪ ꓐꓰ ꓪꓴ-ꓢ ꓠꓬ ꓣꓳ ꓔꓯ ꓮ ꓕꓯ ꓟꓲ ꓘꓪ ꓟ ꓚꓱꓹ ꓔꓲ ꓒ ꓪ ꓔꓲ ꓡꓰ ꓐꓰ ꓔ ꓡꓳ꓿ ꓛꓱꓼ ꓡꓱ ꓐꓱ ꓢꓲ ꓒ ꓠꓬ ꓕꓲ ꓘꓳꓼ ꓡꓱꓸꓼ ꓟꓬꓱꓽ ꓬꓰ ꓠꓹ ꓟ ꓟꓬꓱꓽ ꓬꓰ ꓢꓴ ꓧꓪ ꓟ ꓡꓰ ꓐꓰ ꓪꓴ-ꓢ ꓥ ꓟꓲ ꓣꓳ ꓔꓯ ꓠꓲꓹ ꓟ ꓟꓽ ꓐꓬ ꓡꓰ ꓮ ꓕꓯ ꓟꓲ ꓧꓪ ꓔꓬ ꓟ ꓚꓱꓹ ꓔꓯ ꓐꓰ ꓟꓴ ꓖꓶˍ ꓡꓳ꓿ ꓪꓴ-ꓢ ꓠꓬ ꓣꓳ ꓬꓲ ꓠꓯꓸꓼ ꓗꓪ ꓡ ꓠꓹ ꓟ ꓢꓰꓼ ꓕꓪ ꓟ ꓔꓯ ꓟꓽ ꓡꓳꓸ ꓔꓬ ꓟ ꓚꓱꓹ ꓐꓰ ꓬꓲ ꓣꓳ ꓔꓯ ꓟꓽ ꓧꓪꓸ ꓢꓲ ꓕꓯ ꓣꓳ ꓙꓽ ꓜꓲꓼ ꓢꓲ ꓠꓲꓹ ꓔꓯ ꓟꓽ ꓚꓬꓹ ꓟ ꓔꓯ ꓔꓲ ꓒ ꓪ ꓔꓲ ꓡꓰ ꓐꓰ ꓔ ꓡꓳ꓿ ꓪꓴ-ꓢ ꓠꓬ ꓣꓳ ꓬꓲ ꓠꓯꓸꓼ ꓗꓪ ꓙꓰ ꓠꓹ ꓟ ꓟꓶ ꓫꓵ ꓥ ꓟꓲ ꓮ ꓕꓯ ꓟꓲ ꓬꓲ ꓠꓲꓹ ꓟ ꓟꓽ ꓐꓬ ꓡꓰ ꓡꓳꓸ ꓔꓬ ꓟ ꓥꓳ꓿ ꓕꓲ ꓟ ꓗꓪ ꓐꓰ ꓟꓬꓽ ꓠꓬꓲ ꓬꓲ ꓣꓳ ꓔꓯ ꓠꓲꓹ ꓠꓴ ꓟ ꓑꓶꓸ ꓓꓴ ꓢꓲ ꓒ ꓬꓰ-ꓢꓴ ꓔꓯ ꓬꓲ ꓠꓴ ꓠꓲꓹ ꓟꓸ ꓖꓶ ꓠꓹ ꓟ ꓐꓱ ꓶ ꓣꓳ ꓠꓯꓸꓼ ꓗꓪ ꓬꓲꓼ ꓡ ꓝꓲˍ ꓟ ꓥꓳ꓿ ꓪꓴ-ꓢ ꓠꓬ ꓣꓳ ꓔꓯ ꓕꓲ ꓠꓬꓲ ꓡꓰ ꓕꓲ ꓠꓬꓲ ꓮ ꓕꓯ ꓟꓲ ꓣꓳ ꓔꓯ ꓧꓪꓸ ꓔꓬ ꓟ ꓥꓳ꓿ ꓣꓳ ꓞꓲ ꓪꓴꓽ ꓡꓰ ꓥ ꓟꓲ ꓧꓪ ꓢꓲ ꓘꓴ ꓔꓬ ꓟ ꓥꓳ꓿ ꓔꓲ ꓒ ꓪ ꓔꓲ ꓡꓰ ꓪꓴ-ꓢ ꓣꓳ ꓔꓯ ꓱ ꓖꓳ ꓟ ꓔ ꓟ ꓠꓴ ꓠꓲꓹ ꓐꓰ ꓣꓳ ꓟꓲ ꓠꓯ ꓢꓴ ꓤ ꓐꓴ ꓠꓯꓸꓼ ꓗꓪ ꓖꓶ ꓔ ꓟ ꓐꓯ ꓘꓶ ꓙꓲ ꓪꓽ ꓔꓯ ꓮ ꓕꓯ ꓟꓲ ꓐꓰ ꓟꓽ ꓖꓶˍ ꓡꓳ꓿ ꓬꓲ ꓠꓲꓹ ꓟ ꓗꓪ ꓣꓳ ꓐꓱ ꓶ ꓔꓬ ꓔꓶ ꓠꓬ ꓮ ꓕꓯ ꓟꓲ ꓬꓲ ꓙꓵꓻ ꓞꓰꓻ ꓡꓱ ꓫꓵꓽ ꓟꓽ ꓙꓳ ꓐꓰ ꓣꓳ ꓔꓯ ꓧꓪꓸ ꓔꓬ ꓟ ꓠꓴ ꓡꓳꓸ ꓕꓯ ꓟ ꓔꓯ ꓐꓯ ꓗꓷˍ ꓡꓳ꓿ ꓠꓬꓲ ꓟ ꓕꓲ ꓟ ꓠꓬ ꓔꓲ ꓒ ꓪ ꓔꓲ ꓡꓰ ꓣꓳ ꓟꓲ ꓠꓯ ꓞꓳ ꓤ ꓕꓲ ꓣꓳ ꓡꓰ ꓕꓲ ꓣꓳ ꓢꓶꓸ ꓔ ꓟ ꓙꓻ ꓡꓰ ꓘꓪ ꓟ ꓕꓲ ꓢ ꓟꓬꓽ ꓠꓬꓲ ꓢꓶꓸ ꓔ ꓟ ꓪꓴ-ꓢ ꓥ ꓟ ꓚꓱꓹ ꓐꓯ ꓡꓳ ꓬꓰˍ ꓟ ꓥꓳ꓿ ꓬꓲ ꓟꓶ ꓗꓪ ꓐꓰ ꓟꓬꓱꓽ ꓬꓰ ꓡ ꓢꓴ ꓔꓯ ꓥ ꓟꓲ ꓬꓲ ꓪꓴꓸ ꓗꓪ ꓐꓰ ꓟꓬꓱꓽ ꓬꓰ ꓢꓴ ꓐꓰ ꓕꓲ ꓪꓽ ꓪꓽ ꓒꓴ ꓖꓶˍ ꓟ ꓥꓳ꓿ ꓕꓱ ꓟ ꓠꓬ ꓪꓴ-ꓢ ꓔꓱꓹ ꓚꓵˍ ꓟ ꓚꓱꓹ ꓔꓯ ꓐꓯ ꓟꓴ ꓖꓶˍ ꓡꓳ꓿ ꓣꓳ ꓟꓲ ꓠꓯ ꓞꓳ ꓤ ꓠꓬ ꓟꓲ ꓠꓯ ꓞꓳ ꓤ ꓠꓲꓹ ꓟ ꓔꓯ ꓡꓰ ꓛꓳꓽ ꓢꓲ ꓔꓱꓹ ꓚꓵˍ ꓟ ꓚꓱꓹ ꓔꓯ ꓠꓬꓲ ꓠꓹ ꓔꓬ ꓟ ꓥꓳ꓿ ꓪꓴ-ꓢ ꓠꓬ ꓣꓳ ꓧꓪꓸ ꓡꓰ ꓚꓱꓹ ꓬꓲꓻ ꓐ ꓡ ꓟ ꓚꓱꓹ ꓞꓳ ꓡꓰ ꓚꓱꓹ ꓔꓯ ꓡꓳꓸ ꓠꓬꓲ ꓢꓲ ꓔꓬ ꓟ ꓟꓽ ꓥ꓿ ꓮꓽ ꓙꓵ ꓔꓯ ꓕꓲ ꓪꓽ ꓡꓰ ꓔꓱꓹ ꓚꓵˍ ꓟ ꓥ ꓡꓳ꓿ ꓪꓴ-ꓢ ꓠꓬ ꓣꓳ ꓔꓯ ꓬꓲ ꓢ ꓠꓱ ꓥ ꓟ ꓑꓶꓸ ꓓꓴ ꓱ ꓖꓶ ꓟꓽ ꓓ ꓟ ꓠꓴ ꓠꓲꓹ ꓐꓰ ꓠꓲꓹ ꓠꓴˍ ꓟ ꓥꓳ ꓐꓰ ꓔꓲ ꓒ ꓪ ꓔꓲ ꓡꓰ ꓐꓰ ꓔ ꓡꓳ꓿ ꓣꓳ ꓪꓴ-ꓢ ꓬꓲ ꓱ ꓖꓶ ꓟꓽ ꓓ ꓪꓴꓽˍ ꓟ ꓠꓴ ꓠꓲꓹ ꓐꓰ ꓬꓲ ꓶꓼ ꓤ ꓫꓱꓸ ꓤ ꓗꓪ ꓐꓰ ꓣꓳ ꓚꓲ ꓛꓬ ꓟꓬꓱꓽ ꓬꓲ ꓚꓱꓹ ꓗꓪ ꓟꓬꓽ ꓠꓬꓲ ꓟꓽ ꓣꓱꓽ ꓠꓹ ꓟ ꓐꓰ ꓗꓷꓳ꓿ ꓪꓴ-ꓢ ꓠꓬ ꓣꓳ ꓮꓽ ꓙꓵ ꓔꓯ ꓕꓲ ꓪꓽ ꓠꓲꓹ ꓠꓴˍ ꓟ ꓔꓯ ꓓꓳꓽ ꓙꓽ ꓡꓰ ꓝꓲˍ ꓟ ꓥꓳ꓿ ꓥꓪ ꓠꓬ ꓬꓲ ꓓꓲꓽ ꓢ ꓐꓯˍ ꓟ ꓠꓲꓹ ꓟ ꓟꓽ ꓙꓳ꓿ ꓮꓽ ꓙꓵ ꓔꓯ ꓠꓴ ꓠꓲꓹ ꓐꓰ ꓠꓬꓲ ꓚ ꓠꓹ ꓟ ꓐꓱ ꓶ ꓘꓴ ꓜꓲ ꓢꓴ ꓔꓯ ꓢꓰꓽ ꓗꓷ ꓔ ꓡꓳ꓿ ꓣꓳ ꓙꓽ ꓫꓬ ꓟ ꓚꓱꓹ ꓗꓪ ꓕꓲ ꓣꓳ ꓐꓰ ꓕꓲ ꓣꓳ ꓔꓱꓹ ꓚꓵˍ ꓟ ꓚꓱꓹ ꓔꓯ ꓔꓯ ꓡꓰ ꓘꓪ ꓟ ꓗꓪ ꓐꓰ ꓡꓲ ꓙꓰ ꓪ ꓡꓰ ꓠꓹ ꓟ ꓐꓰ ꓢꓲ ꓒꓽ ꓬꓰ-ꓢꓴ ꓡꓰ ꓟꓸ ꓖꓶ ꓡ ꓟ ꓐꓰ ꓟꓳꓸ ꓖꓶˍ ꓟ ꓢꓴ ꓔꓯ ꓫꓱꓽ ꓤ ꓠꓲꓹ ꓐꓰ ꓬꓲꓻ ꓙˍ ꓟ ꓠꓲꓹ ꓟ ꓗꓴꓸ ꓖꓶˍ ꓟ ꓛꓬꓻ ꓢꓴ ꓔꓯ ꓗꓽ ꓖꓶ ꓐ ꓡ ꓠꓹ ꓟ ꓠꓲꓹ ꓟ ꓔꓯ ꓛꓳ ꓠꓹ ꓟ ꓐꓱ ꓶ ꓐꓰ ꓟꓳꓸ ꓖꓶˍ ꓡꓳ꓿